ꓡꓴꓽ ꓘꓹ ꓔꓳ ꓶ 12 ꓕꓱ 39 ꓝꓲꓸ ꓗꓪ ꓐꓰ 48 ꓝꓲꓸ ꓗꓪ ꓛꓲ꓿ ꓦꓲ ꓢꓲ ꓒꓽ ꓠꓬ ꓘꓴꓽ ꓒ ꓮ ꓡꓲ ꓕꓲ ꓙꓵꓹ ꓗꓪ ꓡ ꓟ ꓢꓷꓸ ꓕꓲ ꓠꓽ ꓬꓲ ꓠꓬ ꓧꓪꓸ ꓛꓲ ꓐꓰ ꓔꓬ ꓢꓲ ꓬꓲ ꓦꓲ ꓗꓪ ꓘꓴꓽ ꓒ ꓟꓽ ꓓꓴ ꓡ ꓝꓲ ꓡꓳ ꓫꓵꓽ ꓥꓳ ꓐꓰ ꓠꓴ ꓪꓽ ꓢꓷꓸ ꓔ꓾ ꓠꓴ ꓪꓽ ꓟꓲ ꓙꓽ ꓖꓶ ꓔ꓿ ꓮ ꓡꓲꓳ ꓐꓯ ꓠꓬ ꓠꓴ ꓪꓽ ꓓꓳꓽ ꓙꓽ ꓡꓰ ꓟꓽ ꓛꓵꓽ ꓟ ꓕꓲ ꓙꓵꓹ ꓗꓪ ꓡ ꓞꓳ ꓮ ꓐꓲ ꓡ ꓥꓳ ꓐꓯˍ ꓡꓳ꓿ ꓒꓲ-ꓕꓱ ꓡꓰ ꓢꓲ ꓒꓽꓳ ꓔꓯ ꓥꓳ ꓕꓱ ꓟ ꓠꓬ ꓥꓪ ꓠꓴꓽ ꓔꓯ ꓡꓰ ꓐꓯˍ ꓟ ꓥ ꓡ꓿ ꓥ ꓠꓬ ꓮꓽ ꓙꓵ ꓢꓴ ꓔꓯ ꓟꓲ ꓐꓯ ꓬꓰˍ ꓡ ꓐꓰ ꓠ ꓠꓬꓲˍ ꓡꓳ꓿ ꓢꓲ ꓒꓽ ꓡꓰ ꓦ ꓡꓱ ꓐꓳˍ ꓟ ꓐꓰ ꓢꓷꓸ ꓠꓲꓹ ꓙꓳˍ ꓟ ꓦꓲ ꓙꓵꓽ ꓢꓴ ꓠꓬ ꓮꓽ ꓟ ꓥ ꓡ꓿ ꓦꓲ ꓢꓲ ꓒꓽ ꓡꓰ ꓙꓵꓽ ꓪ ꓡꓰ ꓚꓱꓹ ꓔ ꓢꓲ ꓦꓲ ꓗꓪ ꓔꓬ ꓢꓴ ꓔꓯ ꓬꓲ ꓗ ꓙꓳ ꓙꓳ ꓡꓰ ꓬꓲ ꓙꓵꓻ ꓔꓯ ꓛꓳ ꓢꓲ ꓜꓽ ꓓꓴ ꓐꓱ ꓖꓶ ꓜꓽ ꓢꓴ ꓖꓳ ꓕꓲ ꓣꓳ ꓥ ꓡꓳ꓿ ꓢꓲ ꓒꓽ ꓛꓲ ꓡ ꓔꓯ ꓬꓲ ꓛꓳ ꓑꓸ ꓕꓱ ꓡꓱ ꓬꓰ ꓔꓬ ꓟ ꓔꓯ ꓟꓳꓻ ꓠꓬ ꓛꓳ ꓑꓸ ꓖꓳ ꓕꓲ ꓣꓳ ꓠꓽ ꓶꓼ ꓙꓳ ꓫꓱ ꓙꓳˍ ꓥꓳ꓿ ꓠꓴ ꓪꓽ ꓔꓯ ꓥꓪ ꓔꓱꓹ ꓔꓱꓹꓼ ꓐꓰ ꓗꓷ ꓠꓬꓲ ꓬꓲ ꓔꓯ ꓠꓽ ꓬꓲ ꓢꓲ ꓒꓽ ꓙꓳˍ ꓟ ꓥ ꓔ ꓑꓳꓸ ꓔꓯ ꓙꓵꓽ ꓝꓲˍ ꓥꓳ꓿ ꓖꓳ ꓡꓱ ꓥ ꓟꓲ ꓛꓳ ꓑꓸ ꓖꓳ ꓕꓲ ꓣꓳ ꓠꓬ ꓥꓪ ꓢꓲ ꓒꓽ ꓠꓽ ꓠꓲꓹ ꓞ ꓟꓽ ꓡ ꓐꓰ ꓓꓳꓽ ꓙꓽ ꓢꓲ ꓛꓳ ꓑꓸ ꓛꓳ ꓟ ꓐꓴ ꓔꓯ ꓓꓶꓽ ꓢꓲ ꓠꓬꓲ ꓚꓲ ꓛꓬ ꓠꓬ ꓜꓽ ꓠꓬꓲ ꓓꓳ ꓠꓬꓲ ꓚꓲ ꓒꓶꓽ ꓬꓲꓼ ꓠꓬꓲ ꓬꓰˍ ꓕꓯ ꓠꓽ ꓬꓲ ꓟꓽ ꓥꓳ ꓡꓳꓸ ꓔꓬ ꓟ ꓦꓬꓼ ꓠꓬꓲ ꓐꓰ ꓬꓲ ꓟꓽ ꓢꓷꓸ ꓟ ꓕꓲ ꓙꓵꓽ ꓗꓪ ꓬꓲ ꓢꓲ ꓒꓽ ꓛꓲ ꓡ ꓢꓲ ꓬꓲ ꓔꓯ ꓛꓬꓻ ꓒꓵꓽ ꓡꓱꓸ ꓡꓰˍ ꓡꓰ ꓖꓶ ꓢꓲ ꓠꓬꓲ ꓟꓽ ꓒꓴꓽ ꓛꓳ ꓢꓴ ꓐꓴ ꓐꓱ ꓶ ꓝꓲ ꓓ ꓖꓴ ꓗꓪ ꓗꓽ ꓦ ꓖꓶˍ ꓥꓳ꓿ ꓬꓲ ꓢꓲ ꓒꓽ ꓠꓲꓹ ꓡꓶꓽ ꓢꓷꓸ ꓥ ꓟꓲ ꓙꓽ ꓟꓲ ꓟꓽ ꓙꓽ ꓖꓶ ꓬꓲ ꓢꓲ ꓒꓽ ꓠꓲꓹ ꓡꓶꓽ ꓔꓯˍ ꓟꓲ ꓟꓽ ꓛꓳˍ ꓟ ꓛꓳ ꓑꓸ ꓖꓳ ꓕꓲ ꓣꓳ ꓔꓯ ꓠꓬ ꓮꓽ ꓘꓶꓸ ꓓꓶꓽˍ ꓥꓳ꓿ ꓖꓳ ꓡꓱ ꓥ ꓟꓲ ꓬꓲ ꓢꓲ ꓒꓽ ꓠꓲꓹ ꓡꓶꓽ ꓔꓯ ꓟꓽ ꓙꓽ ꓜꓲꓼ ꓢꓲ ꓛꓬꓻ ꓡꓰ ꓢꓴ ꓔꓯ ꓓꓶꓽ ꓠ ꓗꓷ ꓡꓰ ꓐꓴˍ ꓠꓬ ꓬꓲ ꓔꓯ ꓠꓽ ꓡꓳꓸ ꓡꓳꓸ ꓤ ꓡꓰ ꓓꓶꓽˍ ꓥꓳ꓿ ꓟꓬꓽ ꓠꓬꓲ ꓖꓶ ꓔ ꓢꓴ ꓔꓯ ꓠꓬ ꓟꓬꓽ ꓠꓬꓲ ꓧꓪ ꓡ ꓥꓳ꓿ ꓟꓬꓽ ꓠꓬꓲ ꓡꓰ ꓙꓱ ꓔ ꓢꓴ ꓔꓯ ꓠꓬ ꓟꓬꓽ ꓠꓬꓲ ꓔꓯ ꓡ ꓥꓳ꓿